ꓠꓲꓹ ꓠꓵ ꓟ ꓬꓲꓼ ꓤ ꓠꓬꓲ ꓤ ꓪꓴꓸ ꓣꓳ ꓠꓬꓲꓸ ꓠꓬꓲ ꓵ ꓠꓽ ꓔ ꓟ ꓢꓲ ꓫꓸ ꓕꓳ ꓶ ꓠꓬ ꓬꓳ-ꓦ ꓕꓳ ꓶ 5 ꓕꓱ 1 ꓝꓲ ꓗꓪ ꓐꓰ 3 ꓝꓲ ꓗꓪ ꓞꓲ ꓐꓰ 5 ꓝꓲ ꓗꓪ ꓐꓰ 16 ꓝꓲ ꓗꓪ ꓞꓲ ꓥ ꓡꓳ꓿ ꓟꓽ ꓟꓲ ꓘꓴꓽ ꓗꓪ ꓣꓳ ꓑ ꓙꓽ ꓪ ꓟ ꓠꓬ ꓤ ꓑ ꓙꓽ ꓕꓲ ꓣꓳ ꓠꓬ ꓠꓻ ꓓꓳꓽ ꓔꓬ ꓟ 38 ꓘꓳꓼ ꓙꓳ ꓢꓲ ꓠꓻ ꓫꓵꓽ ꓖꓳ ꓟ ꓔ ꓡꓰ ꓠꓹ ꓟ ꓐꓱ ꓶ ꓟꓴꓽ ꓗꓪ ꓝꓲ ꓓꓴ ꓡꓰ ꓶꓹ ꓡꓵ ꓡ ꓟ ꓬꓲꓻ ꓡꓴꓽ ꓐꓱ ꓗꓪ ꓟ ꓬꓲꓻ ꓙꓬ ꓔꓯ ꓔꓷꓹ ꓫꓱꓹ ꓟꓶ ꓠꓹ ꓟ ꓦꓴꓽ ꓠꓬ ꓔꓬ ꓟ ꓟꓽ ꓟꓲ ꓥ ꓡꓳ꓿ ꓟꓴꓽ ꓗꓪ ꓝꓲ ꓓꓴ ꓠꓬ ꓬꓲꓻ ꓡꓴꓽ ꓐꓱ ꓖꓳ ꓟ ꓔꓯ ꓶꓹ ꓡꓵ ꓖꓶ ꓡ ꓕꓯ ꓧꓶꓸ ꓕꓯ ꓔꓷꓹ ꓕꓲ ꓙꓰ ꓢꓴ ꓠꓬ ꓠꓻ ꓓꓴꓽ ꓓꓽ ꓡꓰˍ ꓡꓳ꓿ ꓖꓳ ꓡꓱ ꓥ ꓟꓲ ꓤ ꓑ ꓤ ꓗꓴ ꓕꓲ ꓣꓳ ꓔꓯ ꓬꓲꓻ ꓙ ꓢꓴ ꓮꓽ ꓟ ꓟꓲ ꓟꓽ ꓙꓳ꓿ ꓬꓲ ꓠꓬ ꓠꓻ ꓓꓴ ꓖꓳ ꓟ ꓔꓯ 38 ꓘꓳꓼ ꓟꓯꓻ ꓔ ꓢꓲ ꓠꓬꓲ ꓕꓲ ꓣꓳ ꓣꓳ ꓬꓲ ꓔꓯ ꓬꓲꓻ ꓙ ꓡ ꓥꓳ ꓐꓰ ꓥꓳꓽ ꓡꓳ ꓔꓬ ꓡꓳ꓿ ꓖꓳ ꓡꓱ ꓥ ꓟꓲ ꓮꓽ ꓟ ꓟꓲ ꓬꓲ ꓔꓯ ꓟꓽ ꓬꓲꓻ ꓙ꓿ ꓖꓳ ꓡꓱ ꓥ ꓟꓲ ꓬꓲ ꓠꓲꓹ ꓟ ꓟꓽ ꓙ ꓡꓰ꓿ ꓖꓳ ꓡꓱ ꓠꓬꓲ ꓕꓲ ꓠꓬꓲ ꓙꓳˍ ꓠꓬ ꓢꓲ ꓒꓽ ꓬꓰ-ꓢꓴ ꓡꓰ ꓬꓲ ꓔꓯ ꓟꓳꓻˍ ꓕꓯ ꓬꓲ ꓡꓰ ꓠꓻ ꓫꓬꓹ ꓖꓶˍ ꓡꓳ꓿ ꓬꓲ ꓥꓳꓽ ꓡꓳꓸˍ ꓟ ꓠꓬ ꓕꓲ ꓠꓬꓲ ꓙꓳˍ ꓠꓬ ꓐꓲ ꓞꓲꓼ ꓡ ꓡꓳ꓿ ꓬꓲꓼ ꓤ ꓠꓬꓲ ꓤ ꓐꓴ ꓣꓳ ꓤꓲ ꓗꓪ ꓮ ꓡꓲ ꓘꓶꓻ ꓞꓲ ꓢ ꓙꓱꓽ ꓐꓯ ꓥ ꓟꓲ ꓢꓲ ꓫꓸ ꓕꓳ ꓶ ꓗꓪ 38 ꓘꓳꓼ ꓠꓻ ꓓꓴ ꓖꓳ ꓟ ꓟꓯꓻ ꓔ ꓢꓲ ꓥꓳꓽ ꓡꓳꓸ ꓠꓹ ꓟ ꓗꓪ ꓞꓲ ꓠꓬ ꓟꓽ ꓞꓲ ꓬꓰ ꓢꓰꓹ ꓐꓰ ꓐꓯ ꓠꓹ ꓡꓳ꓿ ꓖꓳ ꓕꓲ ꓣꓳ ꓠꓬ ꓠꓲꓹ ꓟ ꓟꓽ ꓙ ꓡꓰ ꓟ ꓡꓰ ꓐꓰ ꓣꓳ ꓥ ꓟꓲ ꓪꓴ-ꓢ ꓔꓯ ꓥꓳꓽ ꓡꓳꓸˍ ꓟ ꓗꓪ ꓠꓲꓹ ꓟ ꓟꓽ ꓙ ꓡꓰ ꓠꓹ ꓟ ꓮꓽ ꓘꓶꓻ ꓬꓴꓽ ꓚꓬꓹ ꓟ ꓥ ꓡꓳ꓿ ꓢꓲ ꓒꓽ ꓬꓰ-ꓢꓴ ꓡꓰ ꓐꓯ ꓔ ꓡꓳ꓿ ꓡꓳꓹ ꓬꓰ ꓗꓪ ꓞꓲ ꓕꓶꓻ ꓞꓹ ꓢꓴ ꓠꓬ ꓶꓼ ꓙꓳ ꓫꓱꓹ ꓙꓳˍ ꓡꓳ ꓐꓰ ꓐꓯ ꓔ ꓡꓳ꓿ ꓬꓲꓼ ꓤ ꓠꓬꓲ ꓤ ꓐꓴ ꓢꓲ ꓫꓸ ꓕꓳ ꓶ ꓗꓪ ꓟ ꓞꓳ ꓠꓻ ꓖꓳ ꓕꓲ ꓣꓳ ꓠꓬ ꓬꓲ ꓔꓯ ꓢꓴ ꓡꓰ ꓪꓽ ꓫꓱˍ ꓟ ꓟꓲ ꓔꓳꓹ ꓜꓳꓽ ꓗꓳꓸ ꓡ ꓥꓳ꓿ ꓮ ꓡꓲꓳ ꓐꓯ ꓠꓬ ꓬꓲ ꓠꓬ ꓬꓲ ꓔꓯ ꓬꓲꓻ ꓙ ꓢꓴ ꓕꓲ ꓣꓳˍ ꓟꓲ ꓟꓽ ꓙꓳ ꓥ ꓟꓲ ꓬꓲ ꓠꓬ ꓕꓲ ꓠꓬꓲ ꓕꓲ ꓠꓬꓲ ꓬꓲ ꓡꓴꓽ ꓐꓱ ꓬꓲ ꓘꓶꓽ ꓗꓪ ꓙꓰ ꓢꓲ ꓡꓳꓸ ꓠꓬ ꓔꓬ ꓡꓳ꓿ ꓕꓱ ꓟ ꓔꓯ ꓢꓴ ꓠꓬ ꓮ ꓡꓲ ꓥ ꓟꓲ ꓧꓶꓽ ꓡꓰˍ ꓥꓳ꓾ ꓪꓽ ꓫꓱˍ ꓥꓳ꓿ ꓖꓳ ꓡꓱ ꓥ ꓟꓲ ꓬꓲ ꓠꓲꓹ ꓟ ꓟꓽ ꓙ꓿ ꓙꓵꓻ ꓠꓲꓹ ꓙꓳ ꓢꓴ ꓠꓲꓹ ꓟ ꓫꓵꓻ ꓢꓴ ꓠꓬ ꓬꓲ ꓟꓶꓽ ꓗꓪ ꓡꓳꓸ ꓬꓰˍ ꓟ ꓗꓪ ꓶꓼ ꓤ ꓫꓴꓹ ꓤ ꓮꓽ ꓟꓬꓹ ꓑꓯꓹ ꓟꓶˍ ꓥꓳ꓿ ꓮꓽ ꓫꓵ ꓔꓯ ꓥ ꓟꓲ ꓠꓲꓹ ꓟ ꓫꓵꓻ ꓫꓵꓻ ꓡꓰ ꓬꓰ ꓢꓲ ꓢꓯꓼ ꓕꓵꓼ ꓪꓴ-ꓢ ꓐꓯ ꓘꓶ ꓠꓬ ꓬꓲ ꓖꓳ ꓟ ꓥ ꓢꓯꓼ ꓪꓽ ꓙꓳˍ ꓡꓳ꓿ ꓕꓱ ꓟ ꓔꓯ ꓙꓵꓻ ꓢꓲ ꓮꓸ ꓫꓵ ꓔꓯ ꓥ ꓟꓲ ꓠꓲꓹ ꓟ ꓟꓽ ꓙ ꓡꓰ ꓡꓰ ꓢꓯꓼ ꓕꓵꓼ ꓬꓲꓻ ꓙꓵꓻ ꓞꓲ ꓡ ꓠꓬ ꓢꓲ ꓒꓽ ꓣꓳ ꓔꓯ ꓬꓲꓼ ꓙ ꓖꓶ ꓡ ꓥꓳ꓿ ꓬꓲ ꓡꓯꓼ ꓒꓯꓹ ꓡꓰ ꓖꓳ ꓖꓶ ꓡ ꓥꓳ꓿